ꓪꓴ-ꓢ ꓶꓼ ꓓꓳ ꓫꓱꓹ ꓓꓳ ꓟꓸ ꓟꓲ ꓚ ꓟ ꓗꓪ ꓘꓶꓻ ꓛꓲ ꓓꓻ ꓟ ꓑꓶꓸ ꓓꓴ ꓝꓴꓲ ꓠꓯꓸꓼ ꓗꓪ ꓔꓬ ꓟ ꓡ ꓞꓳ ꓐꓴ ꓡꓰ ꓟꓽ ꓞꓲ ꓬꓲꓻ ꓙꓬ ꓘꓴꓽ ꓗꓪ ꓔꓬ ꓟ ꓥꓪ ꓐꓴ ꓥ ꓟꓲ ꓬꓲ ꓡꓰ ꓚ ꓟ ꓟꓸ ꓟꓲ ꓔꓯ ꓠ ꓠꓹ ꓗꓷ ꓢꓴ ꓕꓲ ꓣꓳ ꓔꓬ ꓗꓷꓳ ꓐꓯˍ ꓟ ꓔꓯ ꓠꓴ ꓙꓲˍ ꓡ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓟꓸ ꓟꓲ ꓚ ꓟ ꓗꓪ ꓮꓽ ꓘꓶꓸ ꓛꓲ ꓓꓻ ꓢꓴ ꓕꓲ ꓣꓳ ꓚꓱꓹ ꓔꓯ ꓚ ꓟꓸ ꓖꓶ ꓓꓴ ꓥꓳ꓿ ꓬꓲ ꓟꓲ ꓠꓬ ꓢꓲꓽ ꓫꓬ ꓢꓴ ꓮꓠ-ꓕꓳ-ꓠꓲ ꓥ ꓡꓳ꓿ ꓢꓲꓽ ꓫꓬ ꓢꓴ ꓮꓠ-ꓕꓳ-ꓠꓲ ꓔꓯ ꓠꓬ ꓪꓴ-ꓢ ꓡꓰ ꓟꓸ ꓟꓲ ꓚ ꓠꓹ ꓟ ꓐꓱ ꓡꓱꓸ ꓛꓲ ꓡꓰ ꓫꓴ ꓖꓶ ꓔ ꓢꓴ ꓕꓲ ꓣꓳ ꓥ ꓡꓳ꓿ ꓬꓲ ꓠꓬ ꓟꓸ ꓟꓲ ꓚ ꓟ ꓗꓪ ꓮꓽ ꓘꓶꓸ ꓛꓲ ꓓꓻ ꓟ ꓑꓶꓸ ꓓꓴ ꓝꓴꓲ ꓠꓯꓸꓼ ꓗꓪ ꓔꓬ ꓟ ꓡ ꓞꓳ ꓐꓴ ꓡꓰ ꓟꓽ ꓞꓲ ꓬꓲꓻ ꓙꓬ ꓘꓴꓽ ꓗꓪ ꓥꓪ ꓐꓰ ꓡꓲ ꓛꓲ ꓟꓴꓽ ꓗꓪ ꓔꓬ ꓟ ꓠꓬꓹ ꓫꓵꓽ ꓠꓬꓹ ꓙꓵꓽ ꓐꓴ ꓥ ꓟꓲ ꓬꓲ ꓡꓰ ꓚ ꓟ ꓟꓸ ꓟꓲ ꓔꓯ ꓠ ꓠꓹ ꓗꓷꓳ ꓐꓰ ꓚ ꓟꓲ ꓕꓳ ꓗꓪ ꓐꓳ ꓔ ꓟ ꓟꓲ ꓥ ꓡꓳ꓿ ꓢꓲꓽ ꓫꓬ ꓢꓴ ꓮꓠ-ꓕꓳ-ꓠꓲ ꓔꓯ 1195 ꓘꓳꓼ ꓞꓰ ꓑꓳ-ꓔꓴ-ꓗꓲ ꓗꓴꓷꓼ ꓡꓲ-ꓢꓴ-ꓐꓳ ꓡꓳ ꓒꓱ ꓗꓪ ꓬꓲ ꓔꓯ ꓒꓬꓱꓽ ꓟꓳꓻ ꓗꓷ ꓟ ꓟꓲ ꓥ ꓡꓳ꓿ ꓬꓲ ꓐꓹ ꓐ ꓢꓲ ꓟꓹ ꓟ ꓠꓬ ꓮꓽ ꓘꓶꓸ ꓛꓲ ꓒꓴ ꓛꓲ ꓙꓳ ꓢꓴ ꓐꓴ ꓥ ꓡꓳ꓿ ꓬꓲ ꓔꓯ ꓠꓬ ꓩ-ꓠ-ꓓꓯ ꓐꓰ ꓟꓲ ꓔ ꓟ ꓟꓲ ꓥ ꓡꓳ꓿ ꓢꓲꓽ ꓫꓬ ꓢꓴ ꓮꓠ-ꓕꓳ-ꓠꓲ ꓠꓬ ꓬꓲ ꓞꓲꓼ ꓣꓳˍ ꓟ ꓙꓵꓹ ꓕꓯ ꓡꓰ ꓪꓴ-ꓢ ꓡꓰ ꓬꓲ ꓔꓯ ꓪꓴ-ꓢ ꓟꓲꓽ ꓬꓰ ꓠꓹ ꓟ ꓐꓱ ꓘꓴˍ ꓟ ꓢꓯꓼ ꓔꓯ ꓑ ꓙꓽ ꓗꓷ ꓟ ꓑꓶꓸ ꓓꓴ ꓩ-ꓣꓷ-ꓢꓲ-ꓗꓷ ꓔꓲ ꓒ ꓜꓴ ꓠꓯꓸꓼ ꓗꓪ ꓓꓴꓽ ꓡꓰ ꓢꓲ ꓠꓬꓲ ꓪꓴ-ꓢ ꓟꓲꓽ ꓬꓰ ꓠꓹ ꓟ ꓐꓱ ꓢꓯꓼ ꓕꓴ ꓗꓷ ꓪ꓿ ꓝꓮꓲ ꓬꓲ ꓠꓬ ꓢꓲꓽ ꓫꓬ ꓢꓴ ꓮꓳ-ꓖꓷ-ꓢꓲ-ꓔꓲ ꓔꓲ ꓒ ꓜꓴ ꓡꓰ ꓒꓴ ꓔ ꓟ ꓟꓲ ꓠꓯ ꓢꓷꓸ ꓠꓲꓹ ꓕꓳ ꓶˍ ꓐꓰ ꓪꓴ-ꓢ ꓚꓱꓹ ꓢꓷꓸ ꓠꓲ ꓔꓲ-ꓳ-ꓡꓳ-ꓙꓲ ꓔꓯ ꓥ ꓟꓲ ꓞꓳ ꓣꓳ ꓗꓷ ꓟ ꓟꓲ ꓥ ꓡꓳ꓿ ꓬꓲ ꓠꓬ ꓮ-ꓩꓷ-ꓣꓲ-ꓗ ꓟꓴꓽ ꓗꓪ ꓪꓴ-ꓢ ꓟꓲꓽ ꓟꓯꓻ ꓗꓷ ꓢꓴ ꓢꓲꓽ ꓫꓬ ꓢꓴ ꓐꓴ ꓔꓯ ꓮꓽ ꓘꓶꓸ ꓛꓲ ꓓꓳꓽ ꓟꓳꓻ ꓢꓴ ꓕꓲ ꓣꓳˍ ꓟꓲ ꓥ ꓡꓳ꓿ ꓬꓲ ꓥ ꓟꓲ ꓕꓲ ꓟꓵ ꓕꓲ ꓟꓴꓽ ꓗꓪ ꓙꓰ ꓢꓲ ꓠꓬꓲ ꓪꓴ-ꓢ ꓶꓼ ꓓꓳ ꓫꓱꓹ ꓓꓳ ꓚ ꓢꓴ ꓕꓲ ꓣꓳ ꓒꓬꓱꓼ ꓠꓹ ꓟ ꓐꓱ ꓠꓲꓹ ꓟ ꓐ ꓗꓷ ꓟ ꓟꓲ ꓥ ꓡꓳ꓿ ꓕꓱ ꓡꓱ ꓐꓰ ꓬꓲ ꓠꓬ ꓕꓲ ꓟꓵ ꓕꓲ ꓟꓴꓽ ꓗꓪ ꓙꓰ ꓢꓲ ꓠꓬꓲ ꓫꓸ ꓢꓴ ꓟꓶꓽ ꓢꓴ ꓐꓴ ꓔꓬ ꓟ ꓔꓶꓸ ꓗꓪ ꓙꓰ ꓢꓲ ꓠꓬꓲ ꓪꓴ-ꓢ ꓟꓲꓽ ꓟꓯꓻ ꓠꓹ ꓟ ꓐꓱ ꓶ ꓩ-ꓣꓷ-ꓢꓲ-ꓗꓷ ꓔꓲ ꓒ ꓜꓴ ꓠꓯꓸꓼ ꓗꓪ ꓝꓮꓲ ꓓꓴꓽ ꓡꓰˍ ꓟ ꓟꓲ ꓥ ꓡꓳ꓿ ꓕꓱ ꓡꓱ ꓐꓰ ꓬꓲ ꓠꓬ ꓬꓲ ꓪꓴꓸ ꓕꓯ ꓩ-ꓣꓷ-ꓢꓲ-ꓗꓷ ꓔꓲ ꓒ ꓜꓴ ꓠꓯꓸꓼ ꓗꓪ ꓓꓴꓽ ꓡꓰˍ ꓟ ꓙꓵꓹ ꓕꓯ ꓬꓲ ꓟꓲ ꓕꓲ ꓟꓲ ꓢꓲˍ ꓟ ꓟꓲ ꓥ ꓡꓳ꓿ ꓕꓱ ꓟ ꓠꓬ ꓮꓠ-ꓕꓳ-ꓠꓲ ꓟꓲ ꓔꓯ ꓬꓲ ꓢꓲ ꓗꓷ ꓟ ꓟꓲ ꓥ ꓡꓳ꓿ ꓢꓲꓽ ꓫꓬ ꓢꓴ ꓮꓠ-ꓕꓳ-ꓠꓲ ꓠꓬ ꓟꓸ ꓟꓲ ꓚ ꓟ ꓗꓪ ꓮꓽ ꓘꓶꓸ ꓛꓲ ꓓꓻ ꓢꓴ ꓢꓲꓽ ꓫꓬ ꓢꓴ ꓕꓲ ꓣꓳ ꓥ ꓡꓳ꓿ ꓬꓲ ꓡꓰ ꓟꓸ ꓟꓲ ꓚ ꓟ ꓔꓯ ꓠ ꓡꓳꓸ ꓑ ꓙꓽ ꓗꓷ ꓢꓴ ꓡ ꓞꓳ ꓐꓴ ꓠꓬ ꓓꓴꓽ ꓙ ꓒꓳꓹ ꓡꓰ ꓡ ꓢꓲ ꓠꓬꓲ ꓪꓴ-ꓢ ꓔꓯ ꓟꓽ ꓦ ꓡꓱ ꓢꓴ ꓐꓴ ꓥ ꓟꓲ ꓪꓴ-ꓢ ꓔꓯ ꓦ ꓡꓱ ꓡ ꓢꓴ ꓒꓬꓱꓼ ꓡ ꓟ ꓟꓲ ꓥ ꓡꓳ꓿ ꓖꓳ ꓟ ꓡꓰ ꓟꓽ ꓞꓲ ꓬꓲ ꓠꓬ ꓮꓽ ꓘꓶꓸ ꓛꓲ ꓟꓸ ꓟꓲ ꓚ ꓗꓷ ꓢꓴ ꓕꓲ ꓣꓳ ꓥ ꓟ ꓑꓶꓸ ꓓꓴ ꓬꓲꓻ ꓙꓬ ꓘꓴꓽ ꓗꓪ ꓔꓬ ꓟ ꓥꓪꓸ ꓐꓴˍ ꓐꓰ ꓡꓲ ꓛꓲ ꓟꓴꓽ ꓗꓪ ꓔꓬ ꓟ ꓠꓬꓹ ꓫꓵꓽ ꓠꓬꓹ ꓙꓵꓽ ꓐꓴ ꓥ ꓟꓲ ꓬꓲ ꓡꓰ ꓟꓸ ꓟꓲ ꓚ ꓟ ꓔꓯ ꓠ ꓠꓹ ꓗꓷꓳ ꓐꓰ ꓚ ꓟꓲ ꓕꓳ ꓗꓪ ꓐꓳ ꓔ ꓟ ꓟꓲ ꓥ ꓡꓳ꓿ ꓬꓲ ꓠꓬ ꓪꓴ-ꓢ ꓶꓼ ꓓꓳ ꓫꓱꓹ ꓓꓳ ꓟꓸ ꓟꓲ ꓚ ꓟ ꓗꓪ ꓮꓽ ꓘꓶꓸ ꓛꓲ ꓓꓻ ꓢꓴ ꓮꓽ ꓘꓶꓸ ꓛꓲ ꓓꓴꓽ ꓙ ꓒꓳꓹ ꓡꓰ ꓠꓹ ꓟ ꓐꓱ ꓚ ꓐ ꓡ ꓢꓴ ꓡꓯꓼ ꓫꓴ ꓔꓯ ꓪꓴ-ꓢ ꓡꓰ ꓖꓶ ꓔ ꓟ ꓔꓯ ꓘꓳ ꓣꓴ ꓪ ꓢꓴ ꓕꓲ ꓣꓳˍ ꓟꓲ ꓥ ꓡꓳ꓿ ꓬꓲ ꓡꓰ ꓟꓸ ꓟꓲ ꓚ ꓗꓷ ꓟ ꓔꓯ ꓠ ꓡꓳꓹ ꓑ ꓙꓽ ꓗꓷ ꓢꓴ ꓡ ꓞꓳ ꓐꓴ ꓠꓬ ꓚꓲ ꓛꓬ ꓬꓲ ꓛꓬ ꓗꓷ ꓟ ꓞꓳ ꓔꓯ ꓓꓴꓽ ꓙ ꓒꓳꓹ ꓡꓰ ꓡ ꓢꓲ ꓠꓬꓲ ꓞꓳ ꓙꓲ ꓕꓲ ꓣꓳ ꓝꓮꓲ ꓒꓬꓱꓼ ꓡ ꓟ ꓟꓲ ꓥ ꓡꓳ꓿ ꓢꓲꓽ ꓫꓬ ꓢꓴ ꓮ-ꓠ-ꓕꓳ-ꓠꓲ ꓐꓬꓱꓽ ꓔꓯ ꓪꓽ ꓘꓴ ꓦꓬꓼ ꓟꓬꓹ ꓗꓪ ꓮ ꓐꓲ ꓢꓲ ꓒꓽ ꓬꓰ-ꓢꓴ ꓙꓲ-ꓢꓴ ꓔꓯ ꓬꓲ ꓡꓰ ꓔꓯꓹ ꓔ ꓟ ꓐꓬꓱꓽ ꓔꓯ ꓣꓳ ꓡꓳꓸ ꓟꓳꓻ ꓪ ꓟ ꓟꓲ ꓥ ꓡꓳ꓿ ꓕꓱ ꓟ ꓬꓲ ꓔꓶ ꓐꓬꓱꓽ ꓠꓬ ꓢꓲꓽ ꓫꓬ ꓢꓴ ꓮ-ꓠ-ꓕꓳ-ꓠꓲ ꓪꓽ ꓘꓴˍ ꓟ ꓙꓵꓹ ꓕꓯ ꓢꓲ ꓒꓽ ꓬꓰ-ꓢꓴ ꓙꓲ-ꓢꓴ ꓠꓬ ꓬꓲ ꓐꓲ ꓕꓲ ꓪꓺꓼ ꓬꓲ ꓑ ꓕꓲ ꓗꓪ ꓡꓽ ꓢꓲ ꓠꓬꓲ ꓔꓬ ꓗꓷꓳ ꓐꓯˍ ꓟ ꓔꓯ ꓢꓷꓸ ꓡꓰ ꓠꓹ ꓟ ꓐꓬꓱꓽ ꓥ ꓡꓳ꓿ ꓢꓲꓽ ꓫꓬ ꓢꓴ ꓮ-ꓠ-ꓕꓳ-ꓠꓲ ꓠꓬ ꓟꓶꓽ ꓡꓰˍ ꓟ ꓒꓲꓼ ꓡꓰˍ ꓟ ꓶꓻ ꓤ ꓔꓯ ꓝꓮꓲ ꓡꓳꓸ ꓟꓳꓻ ꓡ ꓠꓹ ꓟ ꓐꓬꓱꓽ ꓪꓴ-ꓢ ꓠꓯꓸꓼ ꓗꓪ ꓶꓼ ꓓꓲꓽ ꓪꓽ ꓘꓴ ꓙ ꓖꓶ ꓐ ꓡ ꓢꓴ ꓢꓲꓽ ꓫꓬ ꓢꓴ ꓕꓲ ꓣꓳˍ ꓟꓲ ꓥ ꓡꓳ꓿ ꓕꓲ ꓧꓪ ꓙꓳˍ ꓕꓯ ꓢꓲꓽ ꓫꓬ ꓢꓴ ꓮ-ꓠ-ꓕꓳ-ꓠꓲ ꓐꓴ ꓔꓬ ꓟ ꓪꓽ ꓘꓴ ꓦꓲ ꓗꓪ ꓢꓲꓽ ꓫꓬ ꓢꓴ ꓮ-ꓠ-ꓕꓳ-ꓠꓲ ꓢꓲꓽ ꓫꓬ ꓕꓳ ꓶ ꓔꓯ ꓠꓱꓸ ꓐꓯꓼ ꓬꓲ ꓛꓳꓽ ꓒꓯꓹ ꓕꓲ ꓣꓳˍ ꓠꓬ ꓘꓴꓽ ꓢꓲ ꓠꓬꓲ ꓔꓯꓹ ꓙꓰˍ ꓟ ꓟꓲ ꓥ ꓡꓳ꓿ ꓖꓳ ꓕꓲ ꓙꓵꓹ ꓕꓯ ꓢꓲꓽ ꓫꓬ ꓢꓴ ꓮ-ꓠ-ꓕꓳ-ꓠꓲ ꓠꓬ ꓬꓲ ꓢꓲꓽ ꓫꓬ ꓕꓳ ꓶ ꓔꓯ ꓝꓮꓲ ꓔꓯꓹ ꓡꓲ ꓡ ꓠꓹ ꓟ ꓐꓱ ꓶ ꓪꓽ ꓘꓴ ꓗꓷ ꓟ ꓙꓵꓹ ꓕꓯ ꓚ ꓖꓴ ꓚ ꓐꓽ ꓗꓪ ꓬꓲ ꓛꓳꓽ ꓒꓯꓹ ꓠꓬ ꓮꓽ ꓘꓶꓸ ꓛꓲ ꓓꓴꓽ ꓙꓽ ꓟꓶ ꓓꓴ ꓕꓲ ꓫꓵꓽ ꓔꓳꓹ ꓜꓳꓽ ꓢꓲ ꓠꓬꓲ ꓢꓲꓽ ꓫꓬ ꓢꓴ ꓮ-ꓠ-ꓕꓳ-ꓠꓲ ꓕꓳ ꓶ ꓡꓰ ꓝꓮꓲ ꓡꓲ ꓘꓶꓽ ꓗꓷ ꓟ ꓟꓲ ꓥ ꓡꓳ꓿ ꓖꓳ ꓕꓲ ꓙꓵꓹ ꓗꓪ ꓐꓰ ꓟꓶꓽ ꓡꓰˍ ꓟ ꓶꓻ ꓤ ꓔꓯ ꓝꓮꓲ ꓡꓳꓸ ꓟꓳꓻ ꓠꓹ ꓟ ꓐꓱ ꓶ ꓪꓴ-ꓢ ꓠꓯꓸꓼ ꓗꓪ ꓪꓽ ꓘꓴ ꓪꓽ ꓘꓴ ꓖꓶ ꓢꓴ ꓢꓲꓽ ꓫꓬ ꓢꓴ ꓮ-ꓠ-ꓕꓳ-ꓠꓲ ꓟꓲ ꓮꓽ ꓘꓶꓸ ꓛꓲ ꓟꓲ ꓓꓳꓽ ꓙꓳˍ ꓟ ꓟꓲ ꓥ ꓡꓳ꓿ ꓝꓮꓲ ꓢꓲꓽ ꓫꓬ ꓢꓴ ꓮ-ꓠ-ꓕꓳ-ꓠꓲ ꓠꓬ ꓪꓴ-ꓢ ꓶꓼ ꓓꓳ ꓫꓱꓹ ꓓꓳ ꓚ ꓢꓴ ꓟꓸ ꓒ ꓟꓸ ꓟ ꓟ ꓔꓯ ꓮꓽ ꓘꓶꓸ ꓛꓲ ꓬꓲꓻ ꓙ ꓔꓳꓹ ꓙ ꓢꓴ ꓕꓲ ꓣꓳˍ ꓟꓲ ꓥ ꓡꓳ꓿ ꓬꓲ ꓠꓬ ꓪꓴ-ꓢ ꓡꓰ ꓡꓯꓼ ꓫꓴ ꓖꓶ ꓔ ꓟ ꓔꓯ ꓘꓳ ꓣꓴ ꓪ ꓢꓴ ꓢꓲꓽ ꓫꓬ ꓢꓴ ꓕꓲ ꓣꓳ ꓥ ꓡꓳ꓿ ꓠꓸ ꓡꓳꓸ ꓗꓴꓸ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿